ꓥ ꓪ ꓥ ꓠꓬꓲ ꓟꓶ ꓘꓶ ꓮ ꓙꓵ ꓘꓳ ꓣꓴ ꓟꓶˍ ꓟ ꓙꓵ ꓕꓱ ꓟ ꓑꓶꓸ ꓓꓴ ꓓ ꓪꓴꓸ ꓠꓬ ꓪꓴ-ꓢ ꓔꓯ ꓮꓽ ꓘꓶꓸ ꓫꓸ ꓟꓳ ꓪ꓿ ꓕꓱ ꓡꓱ ꓪꓴ-ꓢ ꓟꓲꓽ ꓗꓪ ꓕꓱ ꓡꓱ ꓢꓯꓼ ꓕꓴ ꓠꓹ ꓟ ꓣꓱꓽ ꓙ ꓠꓹ ꓟ ꓬꓲ ꓙꓲ ꓘꓳ ꓣꓴ ꓟ ꓠꓬ ꓮꓽ ꓘꓶꓸ ꓗꓸ ꓛꓲˍ ꓡꓳ꓿ ꓬꓲ ꓙꓲ ꓐꓱ ꓖꓶ ꓟꓸ ꓒ ꓔꓯ ꓥ ꓟꓲ ꓮꓽ ꓘꓶꓸ ꓫꓸ ꓟꓳ ꓪ꓿ ꓟꓲ ꓟꓲ ꓘꓶꓽ ꓠꓬ ꓟꓬꓱ ꓕꓲ ꓟꓬꓱ ꓔꓯ ꓣꓱꓽ ꓢꓲ ꓠꓬꓲ ꓣꓳ ꓕꓲ ꓡꓰ ꓐꓰ ꓪꓴ-ꓢ ꓐꓯ ꓘꓶꓽ ꓗꓪ ꓙꓳ ꓕꓱ ꓡꓱ ꓢꓳ ꓙ ꓡꓯꓽ ꓘꓳ ꓢꓯꓼ ꓖꓶ ꓡꓯꓽ ꓘꓳ ꓠꓲꓹ ꓫꓵˍ ꓥ꓿ ꓮꓸ ꓫꓵ ꓟꓲ ꓥ ꓓꓴꓽ ꓙ ꓠꓴ ꓪꓽ ꓐꓯ ꓟꓽ ꓢꓷ꓿ ꓬꓲ ꓪꓽ ꓠꓲꓹ ꓐꓯ ꓪ ꓡꓰ ꓟꓲ ꓟꓲ ꓮꓸ ꓫꓵ ꓚ ꓐꓯ ꓐꓯ ꓕꓽ ꓮ ꓐ ꓐꓯ ꓟꓽ ꓢꓷ ꓐꓯ ꓙꓳ꓿ ꓮ ꓐ ꓐꓯ ꓢꓷ ꓡꓳ ꓐꓯ ꓙꓳ꓿ ꓮ ꓐ ꓐꓯ ꓢꓷ ꓟꓽ ꓢꓷ ꓐꓯ ꓙꓳ꓿ ꓪꓴꓸ ꓐꓯ ꓟꓲ ꓥ ꓶ ꓠ ꓠꓬ ꓠꓲ ꓟꓲ ꓟꓲ ꓥ ꓚ ꓠꓴ ꓟ ꓮꓸ ꓫꓵ ꓥ ꓓꓴꓽ ꓙ ꓕꓱ ꓡꓱ ꓕꓲ ꓘꓶꓽ ꓠꓬ ꓐꓯ ꓙꓽ ꓢꓲ ꓚ ꓠꓴ ꓚꓲ ꓛꓲ ꓠꓬ ꓢꓷꓸ ꓥꓳ ꓐꓯ ꓠꓬ ꓮꓽ ꓡ ꓟꓽ ꓚ ꓚ ꓡꓯꓽ ꓠ ꓟꓽ ꓗꓷ ꓠ ꓪꓴꓸ ꓔꓲ ꓚ ꓩꓴ ꓡ ꓠ ꓔ ꓪꓽ ꓡꓰ ꓔ ꓥ꓿ ꓥ ꓪ ꓥ ꓠꓬꓲ ꓟꓶ ꓘꓶꓽ ꓢꓯꓼ ꓖꓳ ꓡꓰ ꓫꓬ ꓟꓽ ꓟꓸ ꓟꓲ ꓟꓲ ꓕꓲ ꓕꓲ ꓟꓽ ꓟ ꓠꓬ ꓬꓰ-ꓢꓴ ꓟꓬꓱ ꓗꓪ ꓐꓰ ꓐꓯ ꓔ ꓡꓳ ꓥ꓿ ꓬꓰ-ꓢꓴ ꓟꓬꓱ ꓗꓪ ꓐꓰ ꓐꓯ ꓢꓲ ꓠꓬꓲ ꓟꓸ ꓟꓲ ꓕꓲ ꓟꓴꓽ ꓗꓪ ꓙꓳ ꓓꓵ ꓡꓰ ꓢꓯꓼ ꓖꓶ ꓡꓯꓽ ꓘꓳ ꓠꓹ ꓟ ꓓꓵ ꓡꓰ ꓙꓽ ꓖꓶ ꓔ ꓡꓳ꓿ ꓓꓴꓽ ꓙꓽ ꓔ ꓡꓳ꓿ ꓮ ꓢꓳ ꓟꓸ ꓟꓲ ꓚ ꓒ ꓕꓳ ꓗꓪ ꓣꓱꓽ ꓗꓹ ꓕꓽ ꓥ꓿ ꓪ ꓔꓲ ꓟꓲꓽ ꓙꓬ ꓗꓪ ꓐꓰ ꓠꓲꓹ ꓢ ꓕꓽ ꓬꓲꓼ ꓙꓰ ꓐꓯˍ ꓡꓰ꓿ ꓖꓳ ꓡꓱ ꓠꓬꓲ ꓪ ꓔꓲ ꓔꓯ ꓫꓸ ꓕꓱ ꓠꓲꓹ ꓫꓸ ꓕꓯ ꓥ ꓟꓲ ꓣꓳ ꓥ ꓮ ꓡꓲ ꓬꓰ ꓠꓹ ꓔ ꓐꓯ ꓠꓬ ꓥꓪ ꓚꓲ ꓛꓲ ꓪ ꓔꓲ ꓕꓲ ꓪꓽ ꓔꓯ ꓫꓸ ꓕꓱ ꓪ ꓔꓲ ꓟꓲꓽ ꓙꓬ ꓢꓲ ꓗꓪ ꓫꓸ ꓕꓱ ꓠꓲꓹ ꓫꓵˍ ꓠꓬ ꓥꓪ ꓚꓲ ꓛꓲ ꓔꓱꓹ ꓔꓱꓹ ꓙꓰ ꓢꓲ ꓫꓸ ꓕꓱ ꓐ ꓡ ꓫꓸ ꓕꓱ ꓠꓹ ꓟꓽ ꓐ ꓡ꓿ ꓖꓳ ꓡꓱ ꓠꓬꓲ ꓪ ꓔꓲ ꓠꓯꓸ ꓘꓳ ꓗꓪ ꓔꓬ ꓢꓴ ꓗꓳ ꓑꓳ ꓔ ꓑꓳ ꓙ ꓡꓯꓽ ꓘꓳ ꓢꓴ ꓖꓳ ꓟ ꓔꓯ ꓔꓬ ꓢ ꓙꓰ ꓡ ꓢꓲ ꓠꓲ ꓥꓪ ꓐꓯ ꓘꓶ ꓪ ꓔꓲ ꓟꓲꓽ ꓙꓬ ꓗꓪ ꓔꓬ ꓬꓰ ꓟ ꓪꓴꓸ ꓕꓲ ꓟ ꓫꓱ ꓫꓱ ꓠꓬꓲ ꓟꓲ ꓟꓲ ꓘꓶ ꓥ ꓟꓲ ꓥ ꓪꓴ-ꓢ ꓐꓰ ꓬꓰ-ꓢꓴ ꓬꓰ-ꓢꓴ ꓐꓰ ꓣꓳ ꓥ ꓕꓱ ꓡꓱ ꓢ ꓙꓲ ꓟ ꓠꓯꓸ ꓗꓪ ꓥ ꓬꓰ-ꓢꓴ ꓟꓬꓱ ꓗꓪ ꓐꓰ ꓥ ꓣꓳ ꓣꓱꓽ ꓬꓲ ꓠꓹ ꓟ ꓟꓬꓱ ꓔꓯ ꓟꓳꓸ ꓕꓱ ꓡꓱ ꓢꓲꓽ ꓫꓬ ꓔꓳ ꓗꓪ ꓐꓯ ꓔ ꓟ ꓮꓽ ꓙꓵ ꓡꓱꓸ ꓠꓬ ꓣꓳ ꓟꓲ ꓟꓲ ꓕꓱ ꓡꓱ ꓙꓲ ꓗꓪ ꓠꓬ ꓐꓯ ꓖꓴ ꓟꓽ ꓓ ꓥ꓿ ꓖꓳ ꓡꓱ ꓠꓬꓲ ꓕꓲ ꓠꓬꓲ ꓘꓶꓽ ꓕꓱ ꓡꓱ ꓢꓳ ꓙ ꓡꓯꓽ ꓘꓳ ꓠꓹ ꓟ ꓥ ꓪ꓿ ꓕꓱ ꓡꓱ ꓐꓯ ꓕꓯ ꓬꓰ-ꓢꓴ ꓟꓬꓱ ꓔꓯ ꓣꓱꓽ ꓠꓹ ꓟ ꓠꓬ ꓥ ꓠꓬ ꓬꓰ-ꓢꓴ ꓟꓬꓱ ꓔꓯ ꓣꓳ ꓣꓱꓽ ꓪ ꓠꓹ ꓟ ꓠꓬ ꓥ ꓗꓪ ꓟ-ꓕꓲ ꓕꓳ ꓶ ꓗꓪ ꓐꓯ ꓔ ꓟ-ꓕꓲ ꓕꓳ ꓶ 28 ꓕꓱ ꓟ ꓬꓲ ꓟꓶ ꓕꓳ ꓗꓪ ꓐꓯ ꓔ ꓟ ꓡꓰ ꓐꓰ ꓬꓰ-ꓢꓴ ꓕꓳ ꓪ ꓓꓽ ꓟ ꓕꓱ ꓟ ꓠꓯꓸꓼ ꓗꓪ ꓥ ꓫꓬꓹ ꓦꓵ ꓔ ꓢꓴ ꓕꓱ ꓓꓵꓽ ꓐꓴ ꓟ ꓡꓰ ꓬꓰ-ꓢꓴ ꓟꓬꓱ ꓔꓯ ꓣꓱꓽ ꓠꓹ ꓟ ꓙꓵꓽ ꓪ ꓙꓳ꓿ ꓖꓳ ꓡꓱ ꓖꓶ ꓪꓴ-ꓢ ꓕꓲ ꓒꓳꓹ ꓗꓪ ꓙꓳ ꓥ꓾ ꓬꓰ-ꓢꓴ ꓕꓲ ꓒꓳꓹ ꓗꓪ ꓙꓳ ꓐꓯ ꓠꓬ ꓬꓲ ꓟꓲ ꓔꓯ ꓣꓱꓽ ꓠꓹ ꓟ ꓟꓲ ꓠꓯ ꓞꓳ ꓤ ꓮꓽ ꓙꓵ ꓢꓴ ꓔꓯ ꓠꓬ ꓠꓲꓹ ꓒꓴˍ ꓥꓳ꓿ ꓖꓳ ꓡꓱ ꓖꓶ ꓟꓲ ꓠꓯ ꓞꓳ ꓤ ꓮꓽ ꓙꓵ ꓢꓴ ꓣꓱꓽ ꓠꓲꓹ ꓟꓽ ꓫꓵ꓿ ꓮꓽ ꓢꓳ ꓐꓯ ꓐꓯ ꓟ ꓡꓰ ꓬꓲ ꓕꓳ ꓪ ꓠꓯꓸꓼ ꓗꓪ ꓥ ꓐꓹ ꓐ ꓮ ꓐꓲ ꓢꓲꓽ ꓫꓬ ꓟ ꓦ ꓟꓬꓱ ꓗꓪ ꓐꓰ ꓫꓬꓹ ꓦꓵ ꓔ ꓢꓴ ꓕꓱ ꓕꓲ ꓐꓴ ꓟ ꓡꓰ ꓬꓰ-ꓢꓴ ꓟꓬꓱ ꓔꓯ ꓣꓱꓽ ꓠꓹ ꓟ ꓙꓵꓽ ꓪ ꓥ ꓣꓱꓽ ꓐ ꓡ ꓠꓹ ꓟ ꓟꓬꓱꓽ ꓕꓱ ꓟ ꓔꓯ ꓕꓱ ꓡꓱ ꓙꓳˍ ꓟ ꓔꓯ ꓡꓳꓸ ꓟꓳˍ ꓡꓳ꓿ ꓔꓱ ꓗꓪ ꓟ-ꓕꓲ ꓕꓳ ꓶ 18 ꓕꓱ ꓟ 20 ꓝꓲ ꓗꓪ ꓮ ꓡꓲꓳ ꓐꓯ ꓠꓬ ꓮ ꓡꓲ ꓗꓪˍ ꓟꓲ ꓥꓪ ꓟꓲ ꓗꓪ ꓐꓰ ꓡ ꓞꓳ ꓠꓬꓲ ꓢ ꓣꓳ ꓜꓲꓼ ꓡꓯꓽ ꓘꓳˍ ꓠꓬ ꓥꓪˍ ꓟꓲ ꓬꓲ ꓪꓽ ꓗꓳ ꓡꓳ ꓗꓪ ꓔꓬ ꓡꓳ꓿ ꓔꓱ ꓗꓪ ꓡꓰ ꓐꓯ ꓔ ꓮ ꓟ ꓟꓲ ꓗꓪ ꓐꓰ ꓜꓲꓼ ꓡꓯꓽ ꓘꓳˍ ꓐ ꓥ꓾ ꓬꓰ-ꓢꓴ ꓟꓲ ꓗꓪ ꓐꓰ ꓜꓲꓼ ꓡꓯꓽ ꓘꓳˍ ꓟ ꓥ ꓐꓷ꓿ ꓔꓱ ꓗꓪ ꓥ ꓥ ꓪ ꓥ ꓠꓬꓲꓸ ꓠꓬꓲ ꓣꓳ ꓮꓽ ꓙꓵ ꓢꓴ ꓟꓯꓼ ꓥ ꓟꓲ ꓥ ꓪꓴ-ꓢ ꓤ ꓠꓱ ꓐꓴ ꓥ ꓪ꓿ ꓪꓴ-ꓢ ꓤ ꓠꓱ ꓐꓴ ꓣꓳ ꓟꓲ ꓠꓯ ꓗꓪ ꓢꓯꓸ ꓔꓬ ꓟ ꓥ ꓠꓬ ꓟꓲ ꓠꓯ ꓗꓪ ꓢꓯꓸ ꓔꓬ ꓐ ꓡ ꓟ ꓮꓽ ꓙꓵ ꓟꓲ ꓥ ꓠꓬ ꓟꓲ ꓠꓯ ꓗꓪ ꓣꓳ ꓣꓱꓽ ꓬꓰ ꓐ ꓡ ꓟ ꓮꓽ ꓙꓵ ꓥ ꓠꓬ ꓣꓳ ꓓꓴꓽ ꓙˍ ꓟ ꓮꓽ ꓙꓵ ꓡꓱꓸꓼ ꓮꓽ ꓟ ꓟꓲ ꓗꓪ ꓐꓰ ꓥ ꓡ꓿ ꓬꓰ-ꓢꓴ ꓟꓲ ꓗꓪ ꓐꓰ ꓥ ꓪ꓿ ꓬꓰ-ꓢꓴ ꓟꓲ ꓗꓪ ꓐꓰ ꓡꓰ ꓥꓳ꓿ ꓖꓳ ꓡꓱ ꓠꓬꓲ ꓥ ꓣꓳ ꓚꓲ ꓛꓬ ꓗꓪ ꓐꓰ ꓐ ꓡ ꓟ ꓮꓸ ꓫꓵ ꓟꓲ ꓟꓽ ꓙꓳ ꓠꓬꓲ ꓣꓳ ꓠꓬ ꓔꓱ ꓗꓪ ꓕꓲ ꓘꓶꓽ ꓤ ꓢꓯꓼ ꓖꓶ ꓠꓲꓹ ꓫꓵ ꓟ ꓠꓬ ꓮ ꓕꓯˍ ꓟꓲ ꓮ ꓡꓲ ꓗꓪˍ ꓟꓲ ꓥ ꓬꓰ-ꓢꓴ ꓟꓲ ꓗꓪ ꓐꓰ ꓪꓴ-ꓢ ꓔꓯ ꓫꓸ ꓟꓳ ꓠꓹ ꓟ ꓥ ꓠꓬ ꓬꓰ-ꓢꓴ ꓟꓲ ꓗꓪ ꓐꓰ ꓪꓴ-ꓢ ꓔꓯ ꓫꓸ ꓟꓳ ꓐꓯ ꓠꓹ ꓟ ꓕꓱ ꓟ ꓠꓬ ꓣꓳ ꓕꓽ ꓟꓲ ꓡꓲ ꓝꓲ ꓐꓯ ꓐꓰ ꓕꓽ ꓟꓲ ꓡꓲ ꓝꓲ ꓐꓰ ꓕꓱ ꓗꓪ ꓬꓲ ꓪꓴꓸ ꓕꓲ ꓘꓶꓽ ꓗꓪ ꓕꓱ ꓡꓱ ꓢꓯꓼ ꓖꓶ ꓡꓯꓽ ꓘꓳ ꓠꓲꓹ ꓫꓵˍ ꓥ ꓪ ꓥ꓿ ꓖꓳ ꓠꓬꓲ ꓠꓬꓲ ꓣꓳ ꓬꓰ-ꓢꓴ ꓟꓬꓱ ꓗꓪ ꓐꓰ ꓐꓯ ꓟ ꓔꓯ ꓟꓳꓸ ꓕꓲ ꓘꓶꓽ ꓙꓰˍ ꓕꓯ ꓥ ꓠꓬ ꓬꓲ ꓪꓴꓸ ꓕꓲ ꓘꓶꓽ ꓗꓪ ꓣꓳ ꓠꓬ ꓬꓰ-ꓢꓴ ꓟꓬꓱ ꓗꓪ ꓐꓰ ꓓꓰꓽ ꓥ꓿ ꓬꓰ-ꓢꓴ ꓟꓬꓱ ꓗꓪ ꓐꓰ ꓓꓰꓽ ꓐꓯ ꓢꓲ ꓠꓬꓲ ꓬꓲ ꓪꓴꓸ ꓕꓲ ꓘꓶꓽ ꓗꓪ ꓓꓵ ꓢꓴ ꓙ ꓡꓯꓽ ꓘꓳ ꓠꓲꓹ ꓫꓵˍ ꓥ꓿ ꓕꓱ ꓟ ꓠꓬ ꓮ ꓡꓲ ꓗꓪ ꓐꓰ ꓟꓳꓻ ꓪ ꓓꓻ ꓐꓯ ꓠꓬ ꓬꓳ-ꓦ ꓕꓳ ꓶ 14 ꓕꓱ ꓟ 13 ꓝꓲ 14 ꓝꓲ ꓗꓪ ꓕꓱ ꓗꓪ ꓠꓬ ꓠꓲ ꓐꓹ ꓐ ꓠꓬ ꓬꓳ-ꓦ ꓕꓳ ꓶ 14 ꓕꓱ 13 ꓝꓲ 14 ꓝꓲ ꓐꓹ ꓐ ꓠꓬ ꓮ ꓐꓲ ꓗꓪ ꓐꓰ ꓟꓬꓱ ꓓꓳꓽ ꓟꓶ ꓠꓹ ꓟ ꓥꓪ ꓟꓬꓱ ꓗꓪ ꓐꓰ ꓠꓴ ꓪꓽ ꓮꓸ ꓫꓵ ꓓꓰꓽˍ ꓟꓲ ꓖꓳ ꓟ ꓥꓪ ꓬꓰˍ ꓥꓳ꓿ 14 ꓝꓲ ꓥꓪ ꓟꓬꓱ ꓗꓪ ꓐꓰ ꓠꓴ ꓪꓽ ꓓꓰꓽˍ ꓟ ꓮꓸ ꓫꓵˍ ꓟꓲ ꓥꓪ ꓬꓰˍ ꓥꓳ꓿ ꓖꓳ ꓡꓱ ꓠꓬꓲ ꓬꓰ-ꓢꓴ ꓟꓬꓱ ꓗꓪ ꓐꓰ ꓓꓰꓽˍ ꓟ ꓟꓽ ꓥ ꓐꓷˍ ꓠꓬ ꓥ ꓣꓳ ꓟꓶ ꓠꓹ ꓟ ꓟꓽ ꓥ ꓐꓷ꓿ ꓬꓰ-ꓢꓴ ꓟꓬꓱ ꓔꓯ ꓟꓽ ꓣꓱꓽ ꓙꓱ ꓐꓹ ꓐ ꓔꓯ ꓓꓰꓽ ꓐ ꓠꓬ ꓣꓳ ꓥ ꓟꓶ ꓓꓴ ꓬꓲ ꓚꓱꓹ ꓟꓽ ꓙꓳˍ ꓟ ꓔꓯ ꓟꓸ ꓟꓲ ꓕꓲ ꓕꓲ ꓝꓲ ꓗꓪ ꓐꓰ ꓣꓳ ꓓꓰꓽˍ ꓟ ꓟꓶ ꓓꓴ ꓟꓽ ꓥ ꓟ ꓔꓯ ꓕꓱ ꓡꓱ ꓟꓳꓸ ꓖꓶ ꓡ ꓡꓳ꓿ ꓖꓳ ꓠꓯꓹ ꓔꓴ ꓗꓪ ꓓꓰꓽ ꓘꓶꓽ ꓙꓳ ꓡ ꓠꓬ ꓮꓸ ꓫꓵ ꓙꓳˍ꓿ ꓓꓰꓽ ꓘꓶꓽ ꓓꓳ ꓡ ꓟ ꓮꓸ ꓫꓵ ꓑꓶꓸ ꓓꓴ ꓥ꓿ ꓓꓰꓽ ꓘꓶꓽ ꓓꓳ ꓡ ꓟ ꓕꓱ ꓟ ꓠꓬꓲ ꓣꓱꓽ ꓬꓯꓼ ꓑꓶꓸ ꓙꓳˍ ꓟ ꓑꓶꓸ ꓓꓴ꓾ ꓣꓱꓽ ꓬꓯꓼ ꓢꓴ ꓙꓳˍ ꓟ ꓑꓶꓸ ꓓꓴ꓾ ꓣꓱꓽ ꓬꓯꓼˍ ꓟ ꓥ ꓕꓱ ꓟ ꓙꓳˍ ꓟ ꓑꓶꓸ ꓓꓴ ꓓꓰꓽ ꓘꓶꓽ ꓓꓳ ꓡ ꓥ꓿ ꓖꓳ ꓡꓱ ꓠꓬꓲ ꓓꓰꓽ ꓘꓶꓽ ꓓꓳ ꓡ ꓟ ꓠꓬ ꓣꓱꓽ ꓬꓯꓼ ꓟ ꓙꓳˍ ꓟ ꓑꓶꓸ ꓓꓴ ꓥ꓿ ꓣꓱꓽ ꓬꓯꓼ ꓟ ꓙꓳˍ ꓟ ꓗꓪ ꓐꓰ ꓥ ꓓꓰꓽ ꓘꓶꓽ ꓥ ꓧꓪꓸ ꓘꓶꓽ ꓕꓱ ꓟ ꓓꓳ ꓡ ꓟ ꓥ ꓟ ꓔꓯ ꓕꓲ ꓡꓰ ꓡꓳꓹ ꓟꓳ ꓪ ꓓꓻˍ ꓡꓳ꓿ ꓖꓳ ꓠꓬꓲ ꓣꓳ ꓟꓲ ꓠꓯ ꓞꓳ ꓤ ꓗꓳ ꓡꓳ ꓗꓪ ꓔꓱꓹ ꓠꓬ ꓔꓯ ꓟꓬ ꓠꓬꓲ ꓕꓲ ꓐꓱ ꓠꓬ ꓮ ꓡ ꓙꓳˍ ꓡꓳ ꓫꓵꓽ ꓔꓯ ꓠꓬ ꓓꓰꓽ ꓢꓴ ꓮꓽ ꓘꓶꓸ ꓟꓽ ꓙꓳ ꓥ꓿ ꓙꓳˍ ꓡꓳ ꓫꓵꓽ ꓠꓬ ꓧꓪ ꓢꓴ ꓟꓽ ꓙꓳ꓿ ꓖꓶ ꓡꓰ ꓮ ꓧꓹ ꓕꓲ ꓖ ꓕꓲ ꓣꓱꓽ ꓕꓲ ꓖ ꓕꓲ ꓪꓽ ꓠꓬ ꓥ ꓢꓯꓼ ꓗꓷ ꓕꓲ ꓗꓸ ꓙꓳˍ ꓠꓬꓲ ꓗꓸ ꓙꓳ ꓠꓲꓹ ꓫꓵ ꓥ ꓕꓱ ꓡꓱ ꓓꓰꓽ ꓔꓬ ꓢꓴ ꓮ ꓡ ꓙꓳˍ ꓟꓽ ꓢꓷ꓿ ꓠꓴ ꓔꓲ ꓡꓲ ꓓꓰꓽ ꓔꓬ ꓥꓳ ꓐꓷˍ ꓠꓬ ꓠꓴ ꓔꓯ ꓮ ꓡꓲ ꓢꓪꓸ ꓖꓶ ꓡ ꓠ ꓗꓹ ꓞꓳ ꓙꓲꓳ ꓥ ꓟꓬ ꓦꓯꓸ ꓒꓽꓳ ꓠꓴ ꓮꓸ ꓫꓵ ꓓꓰ ꓗꓷ ꓟꓬ ꓦꓯꓸ ꓡ ꓥ꓿ ꓖꓳ ꓡꓱ ꓠꓬꓲ ꓣꓳ ꓓꓰꓽˍ ꓟ ꓗꓪ ꓜꓽ ꓟꓳ ꓠꓹ ꓟ ꓔꓯ ꓜꓽ ꓟꓳ ꓠꓹ ꓟ ꓬꓲ ꓚꓱꓹ ꓥ ꓟꓲ ꓕꓱ ꓡꓱ ꓙꓳˍ ꓟ ꓔꓯ ꓣꓳ ꓕꓱ ꓡꓱ ꓧꓪ ꓛꓲ ꓔ ꓓꓴ ꓬꓰ ꓡꓯ꓿ ꓣꓳ ꓮꓸ ꓫꓵ ꓐꓱ ꓶ ꓓꓰꓽ ꓡꓯ ꓐꓯ꓿ ꓣꓳ ꓚꓲ ꓛꓬ ꓐꓱ ꓶ ꓓꓰꓽ ꓥ꓿ ꓥ ꓠꓬ ꓛꓳꓽ ꓒꓯꓹ ꓛꓳꓽ ꓤ ꓐꓱ ꓶ ꓣꓳ ꓚꓳ ꓡꓳ ꓗꓪ ꓟ ꓥ꓿ ꓫꓵꓽ ꓤ ꓧꓪ ꓤ ꓐꓱ ꓶ ꓬꓲꓼ ꓤ ꓠꓬꓲ ꓤ ꓐꓱ ꓶ ꓓꓰꓽ ꓥ꓿ ꓝꓮꓲ ꓮ ꓡꓲ ꓐꓰ ꓓꓰꓽ ꓠꓯꓹ ꓡ꓿ ꓔꓱ ꓗꓪ ꓠꓴ ꓪꓽ ꓥꓪ ꓠꓯꓸꓼ ꓗꓪ ꓔꓬ ꓢꓲ ꓥꓪ ꓐꓯ ꓘꓶꓽˍ ꓟꓲ ꓠꓴ ꓪꓽ ꓠꓯꓸꓼ ꓗꓪ ꓓꓯꓹ ꓠꓬ ꓠꓴ ꓪꓽ ꓠꓴ ꓟ ꓮꓸ ꓫꓵ ꓓꓰꓽˍ ꓟꓲ ꓠꓴ ꓪꓽ ꓔꓯ ꓖꓶ ꓡ ꓥꓳ ꓐꓯˍ ꓟ ꓬꓳ-ꓦ ꓕꓳ ꓶ 15 ꓕꓱ 7 ꓝꓲꓸ ꓗꓪ ꓣꓳ ꓔꓯ ꓓꓵꓽ ꓡꓰ ꓐꓯ ꓖꓶ ꓡ ꓡꓳ꓿ ꓣꓳ ꓔꓯ ꓓꓵꓽ ꓡꓰ ꓟꓸ ꓖꓶ ꓔ ꓡꓳ꓿ ꓖꓳ ꓠꓬꓲ ꓠꓬꓲ ꓣꓳ ꓓꓰꓽˍ ꓟ ꓠꓬ ꓮ ꓡꓲ ꓐꓰ ꓓꓰꓽ ꓠ ꓗꓹ ꓡ꓿ ꓬꓰ-ꓢꓴ ꓠꓯꓸꓼ ꓗꓪ ꓢꓯꓸ ꓔꓬ ꓢꓲ ꓬꓲ ꓠꓯꓸꓼ ꓗꓪ ꓔꓬ ꓢꓲ ꓠꓬꓲ ꓬꓲ ꓐꓯ ꓘꓶꓽ ꓣꓳ ꓠꓯꓸꓼ ꓗꓪ ꓬꓲ ꓐꓯ ꓘꓶꓽ ꓣꓳ ꓠꓲꓹ ꓟ ꓠꓯꓸꓼ ꓗꓪ ꓕꓶꓻ ꓤ ꓢꓲ ꓓꓰꓽˍ ꓥꓳ ꓐꓯ ꓠꓬ ꓣꓳ ꓓꓰꓽˍ ꓟ ꓔꓯ ꓬꓲ ꓡꓰ ꓖꓶ ꓡ ꓠꓹ ꓟ ꓬꓲ ꓚꓱꓹ ꓝꓮꓲ ꓟ-ꓘꓳ ꓕꓳ ꓶ 11 ꓕꓱ ꓟ 24 ꓝꓲꓸ ꓗꓪ ꓠꓬ ꓙꓲꓻ ꓢꓲ ꓓꓰꓽ ꓠ ꓗꓹ ꓡꓳ꓿ ꓙꓲꓻ ꓢꓲ ꓓꓰꓽˍ ꓠꓬ ꓠꓴ ꓪꓽ ꓓꓰꓽˍ ꓟ ꓠꓴ ꓪꓽ ꓟꓶˍ ꓥꓳ ꓐꓯ ꓠꓴ ꓣꓳ ꓔꓯ ꓓꓵꓽ ꓡꓰ ꓟꓸ ꓖꓶ ꓔ ꓡꓳ꓿ ꓝꓮꓲ ꓬꓲ ꓠꓲꓹ ꓡꓶꓽ ꓔꓯ ꓛꓳ ꓢꓲ ꓓꓰꓽˍ ꓠꓬ ꓠꓴ ꓪꓽ ꓟꓶˍ ꓥꓳ ꓐꓯ ꓠꓴ ꓟ ꓔꓯ ꓗꓪ 1 요-하 ཐོ 5 ཐོ 14 ꓝꓲ ꓗꓪ ꓣꓳ ꓔꓯ ꓕꓱ ꓡꓱ ꓟꓸ ꓖꓶ ꓔ꓿ ꓬꓲ ꓠꓲꓹ ꓡꓶꓸ ꓔꓯ ꓛꓳ ꓢꓲ ꓣꓳ ꓮꓸ ꓫꓵ ꓓꓰꓽˍ ꓟꓲ ꓬꓲ ꓣꓳ ꓔꓯ ꓠ ꓠꓹ ꓥꓳ ꓐꓰ ꓬꓲ ꓟꓲꓽ ꓙꓬ ꓗꓪ ꓠꓲꓹ ꓪꓴꓽ ꓓꓴ ꓙꓳˍ ꓡꓳ ꓐꓯ ꓠꓴ ꓟ 1 요-하 ཐོ 5 ꓕꓱ ꓟ 14 ꓝꓲ ꓗꓪ ꓣꓳ ꓔꓯ ꓕꓱ ꓡꓱ ꓟꓸ ꓖꓶ ꓔ ꓡꓳ꓿ ꓝꓮꓲ ꓕꓲ ꓘꓶꓽ ꓠꓬ ꓣꓳ ꓮ ꓡꓲ ꓐꓰ ꓓꓰꓽ ꓠꓯꓹ ꓟ ꓔꓯ ꓟꓳꓸ ꓗꓪ ꓕꓲ ꓗꓪ ꓬꓳ-하 ꓕꓳ ꓶ 16 ꓕꓱ ꓟ 24 ꓝꓲ ꓗꓪ ꓠꓬ ꓮ ꓡꓲ ꓐꓯ ꓔ ꓡꓳ ꓐꓯ ꓠꓬ ꓗꓹ ꓛꓲ ꓠꓲꓹ ꓐꓲ ꓡ ꓠꓹ ꓟ ꓓꓰꓽ ꓕꓱ ꓡꓱ ꓐꓯ ꓔ ꓡꓳ꓿ ꓥ ꓖꓳ ꓠꓬꓲ ꓠꓬꓲ ꓣꓳ ꓮꓽ ꓙꓵ ꓢꓴ ꓠꓬ ꓥ ꓟꓲ ꓠꓯ ꓗꓪ ꓢꓯꓸ ꓔꓬ ꓕ ꓑꓳ ꓧꓪꓽ ꓗꓳ ꓓꓵ ꓕꓲ ꓑꓳ ꓦ ꓕꓲ ꓕꓲ ꓑꓳ ꓥ ꓮ ꓕꓯꓽ ꓟꓲ ꓙꓲ-ꓢꓴ ꓠꓯꓸ ꓗꓪ ꓣꓳ ꓗꓹ ꓛꓲ ꓠꓲꓹ ꓕꓱ ꓟ ꓐꓲ ꓡꓰ ꓠꓹ ꓟ ꓣꓳ ꓠꓬ ꓥ ꓬꓰ-ꓢꓴ ꓟꓬꓱ ꓗꓪ ꓐꓰ ꓥ ꓐꓹ ꓐ ꓔꓯ ꓣꓳ ꓗꓹ ꓛꓲ ꓠꓲꓹ ꓖꓶ ꓡ ꓠꓹ ꓟ ꓕꓱ ꓡꓱ ꓓꓰꓽ ꓠ ꓓꓰꓽ ꓠ ꓔ ꓟ ꓟꓬꓱꓽ ꓙꓳˍ ꓟ ꓔꓯ ꓕꓱ ꓡꓱ ꓟꓸ ꓟꓲ ꓕꓱ ꓕꓲ ꓝꓲ ꓗꓪ ꓐꓰ ꓔꓯ ꓟꓸ ꓖꓶ ꓔ ꓡꓳ꓿ ꓖꓳ ꓠꓬꓲ ꓠꓬꓲ ꓗꓪ ꓣꓳ ꓓꓰꓽˍ ꓟ ꓕꓱ ꓟ ꓠꓯꓸ ꓗꓪ ꓥ ꓟꓽ ꓓꓰꓽ ꓥꓳ ꓡꓰ ꓠꓹ ꓟ ꓣꓳ ꓠꓬ ꓥ ꓔꓱꓹ ꓘꓶꓽ ꓣꓱꓽ ꓢꓲ ꓓꓰꓽ ꓠ ꓗꓹ ꓡꓳ꓿ ꓥ ꓠꓴ ꓚꓲ ꓛꓬ ꓠꓬ ꓮꓽ ꓟꓬꓹ ꓫꓵꓽ ꓥ ꓮꓽ ꓟꓬꓹ ꓒꓳꓹ ꓗꓪ ꓐꓰ ꓥ ꓐꓹ ꓐ ꓔꓯ ꓓꓰꓽ ꓔꓬ ꓟꓲ ꓬꓰ-ꓢꓴ ꓟꓬꓱ ꓕꓱ ꓕꓲ ꓟ ꓟ ꓗꓪ ꓐꓰ ꓥ ꓓꓰꓽˍ ꓟ ꓟꓽ ꓥ ꓐꓷˍ ꓠꓬ ꓥ ꓠꓬ ꓬꓰ-ꓢꓴ ꓟꓬꓱ ꓕꓱ ꓕꓲ ꓟ ꓟ ꓗꓪ ꓐꓰ ꓠꓴ ꓓꓰꓽˍ ꓟ ꓠꓯꓸ ꓮꓸ ꓟꓶ ꓗꓪ ꓥ ꓟꓽ ꓞꓷꓹ ꓗꓷ ꓬꓰ-ꓢꓴ ꓟꓬꓱ ꓔꓯ ꓟꓽ ꓞꓷꓹ ꓗꓷ ꓐꓷˍ ꓠꓬ ꓥ ꓠꓴ ꓓꓰꓽˍ ꓟ ꓠꓬ ꓔꓱꓹˍ ꓟ ꓓꓰꓽ ꓘꓶꓽ ꓟꓽ ꓒꓬꓱꓼ ꓡ ꓟ ꓔꓯ ꓮꓸ ꓫꓵ ꓐꓰ ꓥ ꓔꓱꓹˍ ꓟ ꓓꓰꓽ ꓘꓶꓽ ꓟꓽ ꓒꓬꓱꓼ ꓡ ꓠꓬ ꓣꓳ ꓓꓰꓽˍ ꓟ ꓟꓲ ꓥ ꓣꓳ ꓟꓶ ꓓꓴ ꓟꓽ ꓥ ꓟ ꓔꓯ ꓕꓱ ꓡꓱ ꓣꓳ ꓙ ꓟꓳ ꓓꓴ ꓬꓰ ꓡꓯ꓾ ꓣꓳ ꓧꓪꓸ ꓛꓲ ꓓꓴ ꓬꓰ ꓡꓯ꓿ ꓝꓮꓲ ꓠꓬꓲ ꓘꓶꓽ ꓕꓲ ꓘꓶꓽ ꓗꓪ ꓬꓰ-ꓢꓴ ꓟꓬꓱ ꓗꓪ ꓐꓰ ꓪꓽ ꓘꓴ ꓥ ꓪ ꓥ ꓪꓽ ꓘꓴˍ ꓟ ꓕꓱ ꓟ ꓠꓬ ꓥ ꓣꓳ ꓥ ꓪꓴ-ꓢ ꓤ ꓠꓴ ꓐꓴ ꓕꓲ ꓣꓳ ꓕꓲ ꓣꓳ ꓥ ꓐꓹ ꓐ ꓐꓰ ꓥ ꓪꓴ-ꓢ ꓐꓰ ꓫꓸ ꓕꓱ ꓡꓯꓽ ꓘꓳˍ ꓟ ꓥ ꓪꓴ-ꓢ ꓐꓰ ꓙꓻ ꓡꓯꓽ ꓘꓳˍ ꓟ ꓟꓬꓱꓽ ꓓꓽ ꓟ ꓕꓲ ꓫꓵꓽ ꓥ ꓪ꓿ ꓕꓱ ꓗꓪ 1 ꓢ-ꓟꓴ-ꓬꓲ ꓕꓳ ꓶ 1 ꓕꓱ ꓟ 10 ꓝꓲꓸ ꓗꓪ ꓐꓰ 12 ꓝꓲꓸ ꓗꓪ ꓛꓲ ꓠꓬ ꓦ-ꓠ ꓪꓽ ꓘꓴˍ ꓟ ꓟꓸ ꓟꓲ ꓔꓯ ꓟꓳꓸ ꓐꓯ ꓔ꓿ ꓝꓮꓲ ꓡꓴꓽ ꓘꓹ ꓕꓳ ꓶ 18 ꓕꓱ ꓟ 10 ꓝꓲꓸ ꓗꓪ ꓐꓰ 14 ꓝꓲꓸ ꓗꓪ ꓛꓲ ꓠꓬ ꓒ-ꓡꓲ-ꓢꓷ ꓐꓰ ꓝꓲꓸ ꓫꓬ ꓢꓴ ꓥ ꓪꓽ ꓘꓴˍ ꓟ ꓬꓰ-ꓢꓴ ꓡꓰ ꓟꓸ ꓔ ꓟ ꓔꓯ ꓥꓳ ꓕꓱ ꓡꓱ ꓟꓸ ꓟꓲ ꓕꓱ ꓡꓱ ꓐꓳ ꓔ ꓟ ꓔꓯ ꓣꓳ ꓗꓪ ꓔꓱꓹ ꓠꓬ ꓕꓯ ꓕꓱ ꓗꓪ ꓥ ꓕꓱ ꓗꓪ ꓦ-ꓠ ꓪꓽ ꓘꓴˍ ꓟ ꓠꓯꓸ ꓗꓪ ꓣꓳ ꓔꓱꓹ ꓠꓬ ꓕꓯ ꓥ ꓦ-ꓠ ꓠꓬ ꓥ ꓠꓲꓹ ꓟ ꓫꓸ ꓠꓬ ꓐꓰ ꓥ ꓪꓴ-ꓢ ꓔꓯ ꓪꓽ ꓘꓴ ꓢꓲ ꓠꓬꓲ ꓬꓲ ꓣꓱꓽ ꓬꓯꓼˍ ꓟ ꓔꓯ ꓥ ꓪꓴ-ꓢ ꓔꓯ ꓓꓰꓽ ꓔꓬ ꓕꓯ ꓬꓲ ꓣꓱꓽ ꓬꓯꓼˍ ꓟ ꓥ ꓟꓶ ꓠꓹ ꓟ ꓪꓴ-ꓢ ꓔꓯ ꓧꓪ ꓓꓰꓽ ꓔꓬ ꓕꓯ ꓥ ꓠꓬ ꓥ ꓖꓳ ꓗꓪ ꓔꓲ ꓒ ꓬꓰ-ꓢꓴ ꓬꓲꓼ ꓡ ꓡꓳꓸ ꓟꓳˍ ꓟ ꓠꓬ ꓮ ꓡꓲ ꓡꓳꓸ ꓟꓳˍ ꓥ꓿ ꓔꓲ ꓒ ꓬꓰ-ꓢꓴ ꓬꓲꓼ ꓡ ꓠꓬ ꓦ ꓠꓽ ꓬꓲ ꓥ ꓟꓷꓽ ꓠꓷꓹ ꓡꓴˍ ꓟ ꓟꓳˍ ꓟ ꓑꓶꓸ ꓓꓴ ꓬꓲ ꓟꓷꓽ ꓠꓷꓹ ꓡꓴˍ ꓟ ꓡꓴˍ ꓡꓰ ꓡꓴ ꓔꓬ ꓬꓲ ꓐꓯ ꓔꓬ ꓟ ꓫꓸ ꓕꓱ ꓢꓯꓼ ꓔꓲ ꓟ ꓔꓯ ꓟꓽ ꓑ ꓙꓽˍ ꓕꓯ ꓬꓲ ꓮ ꓡꓲ ꓓꓴꓽ ꓙ ꓬꓲ ꓡꓯꓼ ꓓꓴꓽ ꓙˍ ꓟ ꓥ꓿ ꓦ ꓠꓽ ꓓꓵꓽ ꓟ ꓠꓬ ꓙꓲ ꓒꓶꓽ ꓬꓲꓼ ꓔꓬ ꓐꓷ ꓥ꓿ ꓖꓳ ꓡꓱ ꓠꓬꓲ ꓥ ꓟꓲ ꓠꓯ ꓞꓳ ꓤ ꓡꓳꓸ ꓟꓳˍ ꓟ ꓕꓲ ꓒꓳꓹ ꓟ ꓕꓱ ꓡꓱ ꓗꓹ ꓐꓷ꓿ ꓝꓮꓲ ꓕꓲ ꓗꓪ ꓒ-ꓡꓲ-ꓢꓷ ꓐꓰ ꓝꓲꓸ ꓫꓬ ꓢꓴ ꓥ ꓪꓽ ꓘꓴˍ ꓟ ꓠꓯꓸꓼ ꓗꓪ ꓔꓱꓹ ꓠꓬꓲ ꓕꓯ ꓥ ꓟꓲ ꓚ ꓟꓲ ꓟꓸ ꓟꓲ ꓕꓱ ꓟ ꓗꓪ ꓠꓬ ꓬꓰ-ꓢꓴ ꓡꓰ ꓡꓳꓸ ꓟꓳˍ ꓟ ꓠꓬ ꓮ ꓡꓲ ꓡꓳꓸ ꓟꓳˍ꓿ ꓝꓲꓸ ꓫꓬ ꓒ-ꓡꓲ-ꓢꓷ ꓪꓽ ꓘꓴˍ ꓟ ꓙꓳˍ ꓡꓳ ꓐꓯ꓿ ꓥ ꓢꓲ ꓝꓲꓸ ꓫꓬ ꓢꓴ ꓪꓽ ꓘꓴˍ ꓟ ꓙꓳˍ ꓡꓳ ꓐꓯ꓿ ꓝꓲꓸ ꓫꓬ ꓢꓴ ꓪꓽ ꓘꓴˍ ꓟ ꓠꓬ ꓟꓬꓽ ꓠꓬꓲ ꓙꓳˍ ꓡꓳ꓿ ꓟꓬꓽ ꓠꓬꓲ ꓔꓱꓹˍ ꓟ ꓢꓪꓸ ꓖꓶ ꓟꓶˍ ꓥꓳ ꓕꓱ ꓡꓱ ꓐꓯ ꓓꓳ ꓡ꓿ ꓖꓳ ꓡꓱ ꓠꓬꓲ ꓬꓰ-ꓢꓴ ꓡꓳꓸ ꓟꓳˍ ꓟ ꓮꓸ ꓫꓵ ꓡꓳꓸ ꓟꓳˍ ꓥ꓿ ꓒ-ꓡꓲ-ꓢꓷ ꓬꓲ ꓚꓲ ꓛꓬ ꓟꓲ ꓓꓳꓽ ꓧꓪ ꓠꓬꓲ ꓐꓰ ꓥ ꓠꓲꓹ ꓪꓴꓸ ꓪꓴꓽ ꓪꓽ ꓘꓴˍ ꓟ ꓕꓱ ꓟ ꓔꓯ ꓪꓽ ꓘꓴ ꓘꓶꓽ ꓕꓱ ꓟ ꓔꓯ ꓔꓱꓹ ꓠꓬ ꓕꓱ ꓟ ꓔꓯ ꓠ ꓠꓽ ꓢꓲ ꓥ ꓬꓰ-ꓢꓴ ꓠꓬ ꓕꓱ ꓟ ꓔꓯ ꓟꓽ ꓔꓱꓹ ꓠꓬꓲ ꓠꓲꓹ ꓟ ꓔꓯ ꓔꓱꓹ ꓠꓬꓲ ꓢꓲ ꓠꓬꓲ ꓥ ꓮꓽ ꓟ ꓔꓱꓹ ꓟꓽ ꓔꓱꓹ ꓟ ꓕꓲ ꓡꓰ ꓡꓳꓸ ꓠꓬꓲˍ ꓟ ꓔꓯ ꓕꓲ ꓡꓰ ꓡꓳꓸ ꓓꓳ ꓡ ꓡꓳ꓿ ꓖꓳ ꓠꓬꓲ ꓕꓱ ꓗꓪ ꓟ-ꓕꓲ ꓕꓳ ꓶ 6 ꓕꓱ ꓟ 9 ꓝꓲꓸ ꓗꓪ ꓐꓰ 13 ꓝꓲꓸ ꓗꓪ ꓠꓬ ꓥ ꓢꓲ ꓒꓽ ꓡꓰ ꓟꓸ ꓔ ꓟ ꓪꓽ ꓘꓴ ꓘꓶꓽ ꓕꓱ ꓡꓱ ꓣꓳ ꓔꓯ ꓕꓱ ꓡꓱ ꓟꓸ ꓖꓶ ꓔ ꓟ ꓕꓱ ꓡꓱ ꓙꓳˍ ꓡꓳ꓿ ꓥ ꓪ ꓥ ꓖꓳ ꓡꓱ ꓠꓬꓲ ꓪꓽ ꓘꓴˍ ꓟ ꓕꓱ ꓟ ꓔꓯ ꓟꓳꓸ ꓠꓬ ꓣꓳ ꓮꓽ ꓟꓬꓹ ꓫꓵꓽ ꓐꓯ ꓓꓳ ꓙꓳˍ ꓥꓳ꓿ ꓖꓳ ꓡꓱ ꓠꓬꓲ ꓟꓯꓼ ꓘꓶꓽ ꓗꓪ ꓟꓽ ꓐꓯ ꓪ꓿ ꓕꓱ ꓗꓪ ꓣꓳ ꓔꓯ ꓜꓽ ꓟꓳ ꓠꓹ ꓟ ꓕꓲ ꓘꓶꓽ ꓐꓯ ꓓꓵꓽ ꓐꓯ ꓔ ꓟ ꓠꓬ ꓙꓳˍ꓿ ꓕꓱ ꓗꓪ ꓟ-ꓕꓲ ꓕꓳ ꓶ 6 ꓕꓱ ꓟ 5 ꓝꓲꓸ ꓗꓪ ꓐꓯ 7 ꓝꓲꓸ ꓗꓪ ꓛꓲ ꓮ ꓡꓲ ꓐꓯ ꓔ ꓥ꓿ ꓟꓲ ꓓꓳꓽ ꓧꓪ ꓠꓬ ꓐꓰ ꓥ ꓪꓽ ꓘꓴˍ ꓟ ꓕꓽ ꓬꓰ꓿ ꓝꓮꓲ ꓠꓲꓹ ꓟ ꓠꓬꓲꓽ ꓔꓱꓹ ꓣꓱꓽ ꓢꓲ ꓠꓬꓲ ꓮ ꓟꓲ ꓔꓽ ꓘꓴ꓿ ꓝꓮꓲ ꓓꓴ ꓔꓲꓸ ꓓꓴ ꓡꓰ ꓣꓱꓽ ꓢꓲ ꓮ ꓟꓲ ꓮꓽ ꓫꓵ ꓫꓵ ꓪꓽ ꓔꓽ ꓘꓴ꓿ ꓥ ꓕꓱ ꓟ ꓠꓬ ꓬꓰ-ꓢꓴ ꓬꓲ ꓙꓲ-ꓢꓴ ꓬꓲ ꓚꓲ ꓛꓬ ꓡꓰ ꓥ ꓪꓽ ꓘꓴˍ ꓟ ꓔꓯ ꓟꓳꓸ ꓗꓪ ꓥ ꓣꓳ ꓔꓯ ꓓꓴ ꓡꓰ ꓜꓽ ꓟꓳ ꓠꓹ ꓟ ꓬꓲ ꓠꓬꓲ ꓖꓶ ꓔ ꓟ ꓘꓶꓽ꓿ ꓕꓱ ꓟ ꓠꓬ ꓥ ꓢꓲꓽ ꓫꓬ ꓕꓳ ꓶ ꓗꓪ ꓥ ꓟꓸ ꓟꓲ ꓕꓳ ꓶ ꓗꓪ ꓐꓯ ꓔ ꓟ ꓐꓯ ꓘꓶꓽ꓿ ꓝꓮꓲ ꓟꓽ ꓐꓯ ꓔ ꓟ ꓦ ꓫꓵꓽ ꓙꓳˍ ꓥ꓿ ꓪꓽ ꓘꓴ ꓢꓴ ꓮꓽ ꓙꓵ ꓠꓬ ꓥ ꓪꓽ ꓘꓴ ꓢꓴ ꓕꓲ ꓣꓳ ꓕꓲ ꓣꓳ ꓠꓬ ꓥ ꓪꓽ ꓘꓴ ꓦꓲ ꓗꓪ ꓪꓽ ꓘꓴˍ ꓟꓲ ꓥ ꓠꓬ ꓠꓱꓸ ꓐꓯ ꓜꓲꓽ ꓓꓴ ꓕꓲ ꓫꓵꓽ ꓫꓵꓽ ꓗꓪ ꓪꓽ ꓘꓴˍ ꓟꓲ ꓠꓲꓹ ꓪꓴꓽ ꓪꓴꓽˍ ꓡꓰ ꓢꓯꓼ ꓙꓳ ꓙꓳˍ ꓡꓰ ꓪꓽ ꓘꓴ ꓠ ꓗꓹ ꓡꓳ ꓥ꓿ ꓠꓲꓹ ꓪꓴꓽ ꓪꓴꓽˍ ꓡꓰ ꓢꓯꓼ ꓙꓳ ꓙꓳˍ ꓡꓰ ꓪꓽ ꓘꓴˍ ꓟ ꓟꓽ ꓥ ꓥ ꓥ꓿ ꓮꓽ ꓢꓳ ꓥ ꓦ ꓠꓽ ꓫꓱ ꓫꓱˍ ꓥ ꓥꓴ ꓠꓬꓲˍ ꓐꓰ ꓠꓲꓹ ꓫꓸ ꓠꓬꓲˍ ꓐꓰ ꓥ ꓠꓬ ꓔꓴ ꓗꓪ ꓝꓲꓸ ꓫ ꓢꓴ ꓫꓱ ꓫꓱˍ ꓥ ꓙ ꓣꓳ ꓠꓬꓲˍ ꓐꓰ ꓥ ꓠꓬꓲ ꓠꓬ ꓪꓽ ꓘꓴ ꓟꓽ ꓓ ꓕꓱ ꓡꓱ ꓐꓯ ꓔ ꓟꓽ ꓐꓯ ꓔ꓿ ꓢꓲ ꓫꓬ ꓕꓳ ꓗꓪ ꓣꓳ ꓔꓯ ꓕꓱ ꓡꓱ ꓟꓽ ꓐꓯ ꓔ꓿ ꓕꓱ ꓟ ꓑꓶꓸ ꓓꓴ ꓥ ꓣꓳ ꓪꓽ ꓘꓴˍ ꓟ ꓠꓯꓸꓼ ꓗꓪ ꓥ ꓡꓯ ꓪꓽ ꓘꓴ ꓢꓴ ꓕꓲ ꓣꓳ ꓕꓲ ꓣꓳ ꓠꓯꓸꓼ ꓗꓪ ꓣꓳ ꓣꓱꓽ ꓠ ꓗꓹ ꓟ ꓮꓸ ꓫꓵ ꓙꓳˍ ꓥ ꓣꓳ ꓓꓴꓽ ꓙꓽ ꓠ ꓔ ꓟ ꓮꓸ ꓫꓵ ꓙꓳˍ ꓕꓲ ꓫꓵꓽ ꓠꓬ ꓙꓳˍ꓿ ꓔꓱ ꓗꓪ ꓧꓳꓽ ꓢꓴ ꓠꓬ ꓥ ꓧꓳꓽ ꓢꓴˍ ꓡꓰ ꓐꓰ ꓪꓽ ꓘꓴ ꓐ ꓡ ꓥꓳ꓿ ꓟꓸ ꓢꓴ ꓠꓬ ꓟꓸ ꓢꓴˍ ꓡꓰ ꓐꓰ ꓪꓽ ꓘꓴ ꓐ ꓡ ꓥꓳ꓿ ꓥ ꓠꓬ ꓢꓲ ꓤ ꓐꓴˍ ꓟꓲ ꓢꓲ ꓤ ꓐꓴ ꓕꓲ ꓒꓳꓹ ꓗꓪ ꓥ ꓪꓽ ꓘꓴ ꓐ ꓡ ꓠꓹ ꓟ ꓥ ꓪꓴ-ꓢ ꓡꓰ ꓣꓳ ꓔꓯ ꓥ ꓪꓽ ꓘꓴ ꓐ ꓡ ꓠꓹ ꓟ ꓢꓯꓼ ꓪꓽ ꓖꓶ ꓔ ꓥ꓿ ꓣꓳ ꓪꓽ ꓘꓴˍ ꓟ ꓔꓯ ꓟꓳꓸˍ ꓟꓲ ꓬꓲ ꓠꓯꓹ ꓒꓴˍ ꓥ꓿ ꓮ ꓡꓲ ꓐꓯ ꓠꓬ ꓢꓳ ꓗꓪ ꓐꓯ ꓗꓷ ꓟ ꓡꓰ ꓐꓰ ꓣꓳ ꓪꓽ ꓘꓴˍ ꓕꓱ ꓟ ꓠꓬ ꓪꓴ-ꓢ ꓐꓰ ꓫꓸ ꓕꓱ ꓡꓯꓽ ꓘꓳˍ ꓟ ꓥ꓿ ꓕꓱ ꓟ ꓓꓵꓽ ꓢꓲ ꓒꓴˍ ꓟ ꓣꓳ ꓠꓯꓸꓼ ꓗꓪ ꓥ꓿ ꓣꓳ ꓐꓰ ꓙꓻ ꓡꓯꓽ ꓘꓳ ꓓꓴ ꓠꓱꓸ ꓐꓯ ꓮꓸ ꓫꓵ ꓟꓽ ꓙꓳˍ ꓥ꓿ ꓬꓰ-ꓢꓴ ꓟꓲ ꓗꓪ ꓐꓰ ꓪꓴ-ꓢ ꓐꓰ ꓫꓸ ꓕꓱ ꓡꓯꓽ ꓘꓳˍ ꓟ ꓬꓰ-ꓢꓴ ꓟꓲ ꓗꓪ ꓐꓰ ꓪꓴ-ꓢ ꓡꓰ ꓪꓽ ꓘꓴˍ ꓟ ꓕꓱ ꓟ ꓠꓬ ꓣꓳ ꓐꓰ ꓮꓽ ꓘꓶꓸ ꓒꓴˍ ꓟ ꓥ ꓪ꓿ ꓖꓳ ꓡꓱ ꓠꓬꓲ ꓖꓼ ꓕꓲ ꓧꓪꓹ ꓣꓳ ꓠꓬ ꓥ ꓞꓳ ꓤ ꓟꓲꓽ ꓙꓬ ꓗꓪ ꓥ ꓟꓲ ꓓꓳꓽ ꓟꓶ ꓠꓹ ꓟ ꓥ ꓠꓬ ꓕꓱ ꓡꓱ ꓠꓲꓹ ꓪꓴꓽ ꓗꓷ ꓢꓲ ꓠꓬꓲ ꓪꓽ ꓘꓴˍ ꓟ ꓬꓰˍ ꓠꓬ ꓥ ꓪꓴ-ꓢ ꓠꓲꓹ ꓒꓴˍ ꓟ ꓥ ꓪꓽ ꓘꓴ ꓘꓶꓽ ꓟꓽ ꓒꓬꓱꓼ ꓡ꓿ ꓪꓴ-ꓢ ꓗꓪ ꓐꓰ ꓥ ꓶꓼ ꓤ ꓫꓱꓹ ꓤ ꓟꓶ ꓠꓹ ꓟ ꓪꓽ ꓘꓴ ꓘꓶꓽ ꓟꓽ ꓒꓬꓱꓼ ꓡ꓿ ꓕꓱ ꓟ ꓔꓯ ꓣꓳ ꓧꓪꓸ ꓛꓲ ꓔ ꓓꓴ ꓬꓰ ꓡꓯ꓿ ꓕꓱ ꓗꓪ ꓕꓱ ꓡꓱ ꓕꓲ ꓘꓶꓽ ꓐꓯ ꓠꓲꓹ ꓫꓵˍ ꓕꓱ ꓟ ꓠꓬ ꓟꓬꓽ ꓠꓬꓲ ꓠꓬ ꓣꓳ ꓢꓲ ꓤ ꓐꓴ ꓐꓱ ꓶ ꓥꓳ꓿ ꓣꓳ ꓟꓸ ꓢꓴ ꓐꓴ ꓐꓱ ꓶ ꓠꓬ ꓥ꓾ ꓣꓳ ꓟꓸ ꓢꓴ ꓐꓴ ꓠꓬ ꓥ꓾ ꓪꓴ-ꓢ ꓔꓯ ꓪꓽ ꓘꓴˍ ꓟ ꓗꓪ ꓮ ꓕꓯˍ ꓟꓲ ꓠꓲꓹ ꓪꓴꓽ ꓪꓴꓽ ꓕꓱ ꓡꓱ ꓙꓳˍ ꓠꓬꓲ꓿ ꓟꓸ ꓢꓴ ꓐꓴ ꓐꓱ ꓶ ꓠꓬ ꓕꓲ ꓘꓶꓸ ꓟꓬꓽ ꓠꓬꓲ ꓠꓬ ꓢꓲ ꓤ ꓐꓴ ꓕꓲ ꓒꓳꓹ ꓗꓪ ꓔꓴ ꓗꓪ ꓥ ꓪꓽ ꓘꓴˍ ꓟ ꓗꓪ ꓕꓱ ꓡꓱ ꓗꓽ ꓔ ꓓꓴ ꓬꓲ ꓓꓽ ꓟ ꓕꓲ ꓟ ꓙꓳˍ ꓕꓲ ꓟ ꓫꓵꓽ ꓥ꓿ ꓕꓱ ꓟ ꓠꓬ ꓥ ꓥꓪ ꓚꓲ ꓛꓬ ꓠꓬ ꓪꓽ ꓘꓴ ꓟꓽ ꓗꓴꓸ꓾ ꓥꓪ ꓚꓲ ꓛꓬ ꓠꓬ ꓪꓽ ꓘꓴ ꓟꓽ ꓐ ꓡ ꓢꓰꓽ꓿ ꓥ ꓚꓲ ꓛꓬ ꓔꓯ ꓟ ꓕꓱ ꓡꓱ ꓢꓸ ꓬꓯꓼˍ ꓟ ꓝꓮꓲ ꓕꓲ ꓟ ꓠꓬ ꓥ ꓬꓲ ꓚꓲ ꓛꓲ ꓠꓬ ꓥ ꓪꓽ ꓘꓴˍ ꓟ ꓗꓪ ꓢꓯꓼ ꓐꓽ ꓢꓲ ꓐꓷ ꓥ꓿ ꓕꓲ ꓟ ꓔꓯ ꓟꓳꓸ ꓮ ꓡꓲ ꓐꓯ ꓠꓽ ꓔ ꓙꓽ ꓘꓶꓽˍ ꓟ ꓙꓽ ꓘꓶꓽˍ ꓟ ꓐꓯ ꓖꓶ ꓮ ꓔꓲꓸ ꓟꓬꓽ ꓜꓲꓼ ꓬꓰˍ ꓥ ꓕꓲ ꓟ ꓣꓳ ꓗꓳ ꓡꓳ ꓗꓪ ꓥ ꓕꓱ ꓕꓲ ꓟ ꓟ ꓣꓳ ꓠꓲꓹ ꓟ ꓡꓯꓸ ꓗꓪ ꓓꓴꓽ ꓙꓽ ꓔꓬ ꓟ ꓐꓯ ꓠꓬ ꓥ ꓣꓳ ꓪꓽ ꓘꓴˍ ꓟ ꓗꓪ ꓠꓲꓹ ꓪꓴꓽ ꓥ ꓒꓬꓱꓼ ꓡ ꓠꓹ ꓟ ꓔꓯ ꓗꓽ ꓔ ꓓꓴ ꓗꓷ ꓡꓰ꓿ ꓖꓳ ꓡꓱ ꓠꓬꓲ ꓣꓳ ꓔꓯ ꓥ ꓮ ꓕꓯꓽ ꓟꓲ ꓥ ꓪꓴ-ꓢ ꓐꓰ ꓙꓻ ꓡꓯꓽ ꓘꓳˍ ꓟ ꓗꓪ ꓥ ꓗꓷ ꓶ ꓡꓰ ꓠꓹ ꓟ ꓣꓳ ꓔꓯ ꓮ ꓕꓯꓽ ꓟꓲ ꓠꓯ ꓔꓬ ꓢꓴ ꓕꓱ ꓕꓲ ꓣꓳ ꓟ ꓠꓬ ꓥ ꓮꓽ ꓢꓳ ꓣꓳ ꓓꓴꓽ ꓙˍ ꓟ ꓕꓱ ꓟ ꓥ ꓣꓳ ꓚꓲ ꓛꓲ ꓔꓯ ꓢꓸ ꓬꓰˍ ꓟ ꓥ ꓥ ꓠꓬ ꓢꓴ ꓔꓯ ꓕꓱ ꓡꓱ ꓠꓬꓲꓸ ꓜꓲˍ ꓟ ꓗꓪ ꓓꓴꓽ ꓙˍ ꓟ ꓕꓱ ꓕꓲ ꓟ ꓟ ꓔꓯ ꓢꓸ ꓓꓯ ꓠꓬ ꓣꓱꓽ ꓢꓲ ꓠꓬꓲ ꓥ ꓣꓳ ꓪꓽ ꓘꓴˍ ꓟ ꓗꓪ ꓗꓽ ꓔ ꓓꓴ ꓪ ꓕꓲ ꓟ ꓥ ꓐꓰ ꓖꓶ ꓕꓱ ꓡꓱ ꓗꓷ ꓡꓰ ꓠꓹ ꓟ ꓑꓶꓸ ꓓꓴ ꓣꓳ ꓠꓬ ꓓꓴꓽ ꓙˍ ꓟ ꓕꓲ ꓟ ꓟ ꓥ ꓚꓲ ꓛꓬ ꓔꓯ ꓢꓸ ꓬꓰˍ ꓟ ꓟꓽ ꓙꓳ ꓠꓹ ꓟ ꓪꓽ ꓘꓴˍ ꓟ ꓗꓪ ꓥ ꓠꓬ ꓪꓽ ꓘꓴˍ ꓟ ꓗꓪ ꓥ ꓢꓴ ꓔꓯ ꓪꓽ ꓘꓴ ꓘꓶꓽ ꓑ ꓙꓽ ꓟꓶˍ ꓟ ꓗꓪ ꓐꓰ ꓕꓱ ꓡꓱ ꓙꓽ ꓘꓶꓽ ꓟ ꓔꓯ ꓐꓯ ꓡꓯ ꓥ꓿ ꓙꓽ ꓘꓶꓽ ꓟ ꓟꓽ ꓪ ꓡꓰ ꓠꓹ ꓟ ꓕꓱ ꓟ ꓙꓳˍ ꓕꓯ ꓮ ꓡꓲ ꓖꓶ ꓥ꓿ ꓠꓲꓹ ꓟ ꓟ ꓪꓴꓸ ꓔꓲ ꓗꓴ ꓡꓳ ꓗꓴ ꓔꓳ ꓔꓲ ꓗ ꓡꓳ꓿ ꓖꓳ ꓡꓱ ꓕꓱ ꓕꓲ ꓟ ꓟ ꓣꓳ ꓠꓯꓸꓼ ꓗꓪ ꓟꓽ ꓙꓳ ꓐ ꓠꓬ ꓮ ꓡꓲ ꓟ ꓟꓲ ꓮꓽ ꓢꓳ ꓐꓯ ꓶ ꓡꓰ ꓧꓳꓽ ꓢꓴ ꓠꓬ ꓧꓳꓽ ꓢꓴ ꓕꓲ ꓔꓱꓹ ꓗꓪ ꓟꓸ ꓢꓴ ꓠꓬ ꓟꓸ ꓢꓴ ꓮ ꓡꓲ ꓐꓰ ꓥ ꓠꓬ ꓢꓲ ꓙ ꓠꓬ ꓢꓲ ꓙ ꓡꓰ ꓐꓰ ꓕꓱ ꓡꓱ ꓥ ꓮꓽ ꓟ ꓙꓲ ꓮꓽ ꓟ ꓗꓪ ꓡꓯ ꓪꓴ-ꓢ ꓐꓰ ꓙꓻ ꓡꓯꓽ ꓘꓳˍ ꓟ ꓠꓬ ꓮꓽ ꓘꓶꓸ ꓒꓴˍ ꓟ ꓥ ꓠꓬꓲ ꓕꓱ ꓡꓱ ꓬꓰ ꓐ ꓡ ꓠꓹ ꓟ ꓬꓲ ꓚꓱꓹ ꓠꓬ ꓥ ꓪꓴ-ꓢ ꓡꓰ ꓣꓳ ꓔꓯ ꓖꓶ ꓔꓳꓸ ꓫꓵꓽ ꓥꓳ꓿ ꓪꓴ-ꓢ ꓡꓰ ꓣꓳ ꓔꓯ ꓢꓯꓼ ꓪꓽ ꓖꓶ ꓔꓳꓸ ꓫꓵꓽ ꓥꓳ꓿ ꓖꓳ ꓠꓱ ꓕꓱ ꓟ ꓔꓯ ꓣꓳ ꓮꓽ ꓔꓳ ꓟꓽ ꓗꓷ ꓡꓰ ꓠꓹ ꓟ ꓥ꓿ ꓖꓳ ꓟ ꓕꓱ ꓟ ꓗꓪ ꓐꓰ ꓣꓳ ꓠꓬ ꓥ ꓪꓽ ꓘꓴˍ ꓟ ꓗꓪ ꓢꓯꓼ ꓐꓽ ꓓꓴ ꓥ ꓪꓽ ꓘꓴˍ ꓟ ꓗꓪ ꓗꓽ ꓔ ꓓꓴ ꓟꓽ ꓗꓷ ꓡꓰ ꓠꓹ ꓟ ꓣꓳ ꓕꓱ ꓟ ꓔꓯ ꓮ ꓬꓲ ꓠꓽ ꓗꓹ ꓡ ꓥ ꓠꓬ ꓥ ꓣꓳ ꓚꓲ ꓛꓬ ꓔꓯ ꓥ ꓪꓽ ꓘꓴˍ ꓟ ꓥ ꓕ ꓑꓳꓸ ꓗꓪ ꓪꓴ-ꓢ ꓔꓯ ꓦ ꓡꓱ ꓐꓳ꓿ ꓥ ꓠꓬ ꓪꓽ ꓘꓴ ꓢꓯꓼ ꓔꓯ ꓑ ꓙꓽˍ ꓕꓯ ꓮ ꓬꓲ ꓚꓲ ꓛꓬ ꓠꓬ ꓙꓽ ꓣꓳ ꓠꓬꓲˍ ꓐꓰ ꓥ ꓪꓴ-ꓢ ꓔꓯ ꓢꓯꓼ ꓪꓽ ꓓꓰꓽ ꓔꓬ ꓟ ꓥ ꓐꓷ ꓥ꓿ ꓪꓴ-ꓢ ꓟꓲ ꓓꓳꓽ ꓓꓳ ꓡ ꓝꓲ ꓕꓱ ꓡꓱ ꓓꓴꓽ ꓙꓽˍ ꓟ ꓟꓬꓱꓽ ꓕꓱ ꓟ ꓬꓰ ꓓꓳ ꓡ ꓠꓬ ꓮ ꓡꓲ ꓖꓶ ꓣꓳ ꓗꓳ ꓡꓳ ꓗꓪ ꓪꓽ ꓘꓴˍ ꓟ ꓗ ꓗꓽ ꓔ ꓓꓴ ꓟꓽ ꓗꓷ ꓗꓷ ꓓꓵ ꓮ ꓕꓯ ꓟꓲ ꓠꓲꓹ ꓪꓴꓽ ꓓꓳ ꓙꓳ ꓡ ꓥꓳ ꓐꓯ ꓓꓴ ꓟ ꓔꓯ ꓟꓳꓸ ꓓꓵ ꓡꓰ ꓢꓯꓼ ꓖꓶ ꓡꓯ ꓘꓳ ꓠꓲꓹ ꓫꓵˍ ꓟ ꓥ ꓪ꓿ ꓥꓪ ꓧꓶ ꓛꓲ ꓗꓳ ꓡ ꓟ ꓗꓪ ꓥꓪ ꓠꓴꓽ ꓖꓪ ꓥꓪ ꓛꓳꓽ ꓒꓯꓹ ꓖꓶ ꓫꓵꓽ ꓟꓸ ꓒ ꓕꓴ ꓪꓴ-ꓢ ꓬꓲ ꓤ ꓮ ꓒꓴ ꓮ ꓔ ꓥꓳ꓿ ꓖꓪ ꓟꓸ ꓛꓳꓽ ꓟꓲ ꓖꓪ ꓪꓴꓸ ꓕꓯ ꓠꓬ ꓮ ꓡꓲ ꓐꓯ ꓓꓴ ꓥ ꓟꓲꓽ ꓬꓲ ꓢꓪꓸ ꓐꓯ ꓡꓯ ꓥ ꓟꓸ ꓟꓲ ꓚ ꓢꓪꓸ ꓢ ꓑꓮꓲ ꓦꓲ ꓓꓽ ꓙꓰ ꓕꓯ ꓪꓽ ꓘꓴ ꓓꓳ ꓗꓸ ꓠꓯ ꓗꓪ ꓢꓲ ꓤ ꓕꓲ ꓦꓲ ꓟ ꓥꓪ ꓠꓴꓽ ꓪ ꓡꓲ ꓜꓴ ꓐꓬꓽ ꓗꓪ ꓙꓰ ꓢꓲ ꓪꓽ ꓘꓴ ꓠꓲꓹ ꓫꓵˍ ꓕꓱ ꓡꓱ ꓐꓯ ꓡ꓿ ꓖꓳ ꓕꓯ ꓠꓬꓲ ꓡꓲ ꓜꓴ ꓐꓬꓽ ꓗꓪ ꓙꓰ ꓢꓲ ꓠꓬꓲ ꓮ ꓕꓯ ꓡꓰ ꓪꓽ ꓘꓴ ꓟ ꓟꓽ ꓔꓳꓹ ꓜꓳꓽ ꓠꓬꓲ ꓝꓳ ꓡꓯ꓿ ꓖꓳ ꓡꓱ ꓥꓪ ꓠꓴꓽ ꓟꓽ ꓙꓰ ꓥꓪ ꓠꓴꓽ ꓟꓽ ꓐ ꓡ ꓐꓯ ꓠꓹ ꓐꓯ ꓟꓽ ꓠ ꓙꓰꓳ ꓖꓬ ꓙꓰ ꓡꓯ ꓙꓰꓳ꓿ ꓮ ꓕꓯ ꓪꓽ ꓡꓲ ꓜꓴ ꓐꓬꓽ ꓗꓪ ꓛꓲ ꓕꓯ ꓖꓳ ꓗꓪ ꓠꓬ ꓮꓸ ꓫꓵ ꓥ ꓮꓸ ꓙꓵ ꓕꓳ ꓤ ꓗꓷ ꓠꓲ ꓠꓹ ꓘꓳꓼ ꓤ ꓗꓷ ꓠꓲ ꓐꓬꓽ ꓤ ꓑ ꓑ ꓤ ꓗꓷ ꓠꓲ ꓕꓱ ꓡꓱ ꓡꓲ ꓜꓴ ꓐꓬꓽ ꓗꓪ ꓕꓱ ꓡꓱ ꓬꓰ ꓖꓶ ꓔ ꓐ꓿ ꓫꓬꓹ ꓡꓰ ꓕꓱ ꓡꓱ ꓬꓰ ꓖꓶ ꓔ ꓐ ꓕꓯ ꓖꓳ ꓕꓯ ꓖꓳ ꓗꓪ ꓮ ꓟꓴꓽ ꓖꓪ ꓕꓲ ꓠꓬꓲ ꓚꓱꓹ ꓖꓪ ꓢꓲ ꓠꓬꓲ ꓪꓽ ꓘꓴ ꓗꓷ ꓪꓽ ꓘꓴ ꓖꓶ ꓗꓷꓳ꓿ ꓖꓳ ꓕꓯ ꓬꓲ ꓟꓶ ꓗꓪ ꓥꓪ ꓔꓯ ꓪꓽ ꓘꓴ ꓡꓰ ꓐꓯ ꓡ ꓥ꓿ ꓮ ꓕꓯ ꓖꓳ ꓗꓪ ꓪꓽ ꓘꓴˍ ꓟ ꓠꓬ ꓬꓲ ꓓꓽ ꓟ ꓠꓬ ꓥ꓿ ꓮ ꓡꓲ ꓥ ꓟꓲ ꓪꓴ-ꓢ ꓠꓴ ꓤ ꓠꓴ ꓡꓴ ꓐꓱ ꓶ ꓠꓬ ꓥ ꓡꓯꓼ ꓜꓴ ꓐꓬꓽ ꓗꓪ ꓔꓯ ꓟ ꓠꓬ ꓥ ꓮꓸ ꓫꓵ ꓟꓽ ꓥ ꓬꓲ ꓖꓳ ꓥꓳ꓿ ꓠꓬꓲ ꓟꓴꓽ ꓗꓪ ꓗꓪ ꓔꓬ ꓟ ꓬꓲ ꓦ ꓔꓯ ꓢꓲ ꓟꓳꓻ ꓡꓯꓽ ꓘꓳ ꓠꓹ ꓟ ꓢꓲ ꓡꓰ ꓟꓬꓽ ꓠꓬꓲ ꓬꓰ ꓚꓬ ꓥ꓿ ꓖꓳ ꓠꓬꓲ ꓔꓱ ꓗꓪ ꓗꓷ ꓠꓯꓸ ꓢꓲ ꓗꓪ ꓔꓬ ꓬꓲ ꓤ ꓬꓲ ꓠꓱ ꓐꓴ ꓮꓽ ꓙꓵ ꓢꓴ ꓔꓯ ꓥ ꓟꓲ ꓖꓳ ꓟ ꓔꓯ ꓟꓬꓽ ꓠꓬꓲ ꓙꓽ ꓜꓲꓼ ꓡꓰ ꓢꓲ ꓖꓳ ꓟ ꓗꓪ ꓟꓴꓽ ꓗꓪ ꓗꓪ ꓟ ꓔꓯ ꓠꓲꓹ ꓥꓳ ꓗꓴꓸ ꓠꓹ ꓟ ꓬꓲ ꓪꓽ ꓔꓯ ꓪꓴ-ꓢ ꓗꓪ ꓐꓰ ꓡ ꓟ ꓢꓯꓼ ꓪꓽ ꓘꓳ ꓖꓶ꓿ ꓥꓪ ꓔꓱ ꓡꓱ ꓟꓶ ꓗꓪ ꓔꓬ ꓪꓽ ꓘꓳ ꓗꓷ ꓕꓯ ꓗꓷ ꓠꓯ ꓢꓳ ꓬꓲ ꓗꓪ ꓡ ꓛꓲ ꓡ ꓔꓯ ꓮꓽ ꓢꓳ ꓮꓽ ꓔ ꓟ ꓥꓪ ꓔꓯ ꓮꓽ ꓙ ꓡ ꓢꓲ ꓳ ꓮ ꓒꓴ ꓥꓪ ꓟꓲ ꓓꓽ ꓠꓴ ꓔꓯ ꓠꓽ ꓮ ꓡꓲ ꓘꓳ ꓡ ꓥ ꓢꓲ ꓕꓱ ꓡꓱ ꓓꓳ ꓙꓽ ꓔꓬ ꓕꓯ ꓖꓳ ꓡꓱ ꓠꓴ ꓠꓽ ꓥꓪ ꓟ ꓮꓸ ꓫꓵ ꓥ ꓥꓪ ꓡꓰ ꓟꓽ ꓓꓳ ꓙ ꓟ ꓟꓽ ꓓꓳ ꓙ ꓔ ꓟ ꓗꓪ ꓕꓱ ꓡꓱ ꓮꓽ ꓘꓶꓸ ꓙꓲ ꓠꓽ ꓮꓽ ꓘꓶꓸ ꓧ ꓠꓽ ꓥ ꓕꓱ ꓡꓱ ꓪꓽ ꓘꓴ ꓓꓳ ꓡ ꓐꓷ ꓕꓱ ꓡꓱ ꓬꓲ ꓥꓪ ꓔꓯ ꓟꓽ ꓪꓳꓸ ꓡ ꓢꓲ ꓕꓱ ꓡꓱ ꓐꓯ ꓡ ꓥ꓿ ꓝꓮꓲ ꓕꓲ ꓟ ꓠꓬ ꓘꓴ ꓞꓳ ꓕꓲ ꓟ ꓗꓪ ꓔꓲ ꓥꓳ꓿ ꓕꓱ ꓡꓱ ꓗꓳ ꓓꓵꓽ ꓔꓲ ꓠꓲꓽ ꓫꓬ ꓢꓴ ꓙꓳˍ ꓟ ꓑꓶꓸ ꓓꓴ ꓖꓳ ꓗꓪ ꓗꓳ ꓓꓵꓽ ꓔꓲ ꓬꓲ ꓖꓶ ꓠꓹ ꓟ ꓕꓱ ꓡꓱ ꓙꓲ ꓗꓷ ꓕꓯ ꓖꓳ ꓗꓪ ꓠꓬ ꓢꓯꓼ ꓖꓶ ꓢꓴ ꓠꓬ ꓥꓪ ꓟꓽ ꓥ꓿ ꓟꓸ ꓒ ꓮ ꓟꓶ ꓟꓸ ꓒ ꓠꓬ ꓮ ꓟꓶ ꓖꓳ ꓕꓲ ꓣꓳ ꓟ ꓠꓬ ꓟꓸ ꓒ ꓠꓬ ꓟꓽ ꓠꓬ ꓧꓪ ꓗꓳ ꓓꓵꓽ ꓡꓳꓹ ꓣꓳ ꓥ ꓟꓽ ꓠꓬ ꓣꓳ꓿ ꓬꓲ ꓚꓲ ꓛꓲ ꓠꓬ ꓟꓸ ꓟꓲ ꓗꓪ ꓐꓰ ꓢꓯꓼ ꓖꓶ ꓪꓽ ꓘꓴ ꓓꓵ ꓡꓰ ꓬꓰ ꓕꓯ ꓟꓸ ꓟꓲ ꓗꓪ ꓐꓰ ꓢꓯꓼ ꓖꓶ ꓓꓴ ꓢꓲ ꓠꓬꓲ ꓪꓽ ꓘꓴ ꓖꓶˍ ꓟ ꓗꓪ ꓔꓱꓹ ꓕꓯ ꓮ ꓡꓲ ꓶ ꓪꓽ ꓘꓴˍ ꓟ ꓠꓯꓸꓼ ꓗꓪ ꓕꓱ ꓡꓱ ꓮ ꓔꓲ ꓘꓶꓻ ꓡꓶꓽ ꓘꓶꓻ ꓡꓶꓽ ꓥ꓿ ꓮ ꓡꓲ ꓐꓯ ꓠꓴ ꓥ ꓕꓱ ꓡꓱ ꓮ ꓡꓲ ꓘꓴ ꓟꓽ ꓘꓴ ꓕꓲ ꓫꓵꓽ ꓟꓸ ꓒ ꓪꓽ ꓘꓴˍ ꓟ ꓠꓯꓸꓼ ꓗꓪ ꓕꓱ ꓡꓱ ꓗꓷ ꓡꓰ꓿ ꓗꓷ ꓢꓲ ꓮ ꓐ ꓬꓲ ꓪꓽ ꓘꓴ ꓓꓵ ꓡꓯ ꓕꓲ ꓧꓪꓹ ꓬꓲ ꓛꓲ ꓛꓲ ꓥ ꓟꓲ ꓥ꓿ ꓟꓲ ꓠꓯ ꓞꓳ ꓤ ꓠꓬ ꓧꓪ ꓙꓳ ꓫꓵꓽ ꓙꓳ ꓥ ꓑꓶꓸ ꓓꓴ ꓥ꓿ ꓮꓽ ꓟꓬꓹ ꓧꓪ ꓕꓯ ꓢꓯꓼ ꓐꓽˍ ꓟꓲ ꓕꓲ ꓗ ꓕꓲ ꓧꓪ ꓥ ꓕꓲ ꓗ ꓠꓯ ꓓꓵ ꓡꓰ ꓪꓴ-ꓢ ꓦ ꓡꓱ ꓢꓴ ꓗꓳ ꓡꓳ ꓗꓪ ꓥ ꓟꓲ ꓓꓵ ꓡꓰ ꓢꓯꓼ ꓐꓽ ꓓꓴ ꓙꓳˍ ꓟ ꓕꓲ ꓡꓰ ꓔꓳꓹ ꓜꓳꓽ ꓡ ꓐꓷ ꓐꓯ ꓠꓴ ꓟ ꓬꓲ ꓚꓲ ꓛꓬ ꓬꓲ ꓟꓶ ꓗꓪ ꓕꓱ ꓡꓱ ꓬꓲ ꓡ ꓥ꓿ ꓖꓳ ꓠꓬꓲ ꓠꓲ ꓓꓴ ꓗꓪ ꓐꓰ ꓥ ꓐꓯ ꓠꓲꓹ ꓫꓵˍ ꓟ ꓠꓬ ꓣꓳ ꓟꓲ ꓠꓯ ꓞꓳ ꓤ ꓮꓽ ꓙꓵ ꓠꓬ ꓢꓴ ꓐꓯˍ ꓟ ꓡꓰ ꓐꓰ ꓧꓪꓽ ꓙꓳ ꓫꓵꓽ ꓙꓳˍ ꓟ ꓠꓯꓸꓼ ꓗꓪ ꓕꓱ ꓡꓱ ꓥ ꓕꓱ ꓡꓱ ꓡ ꓞꓳ ꓫꓬꓼ ꓐꓰ ꓕꓲ ꓡꓰ ꓕꓱ ꓡꓱ ꓢꓯꓸ ꓔꓬ ꓟ ꓥ ꓠꓬꓲ ꓣꓳ ꓮꓽ ꓟꓬꓹ ꓧꓪ ꓕꓲ ꓠꓬꓲ ꓥ ꓣꓳ ꓢꓯꓼ ꓙꓳ ꓙꓳ ꓢꓯꓸ ꓔꓬ ꓐ ꓡ ꓥ ꓟꓲ ꓥ ꓓꓰ ꓖ ꓕꓲ ꓧꓪ ꓕꓲ ꓠꓬꓲ ꓣꓳ ꓠꓯꓸꓼ ꓗꓪ ꓕꓱ ꓡꓱ ꓢꓯꓼ ꓐꓽ ꓓꓴ ꓔꓳꓹ ꓜꓳꓽ ꓡ ꓥꓳ꓿ ꓖꓳ ꓠꓬꓲ ꓕꓱ ꓡꓱ ꓫꓵꓽ ꓢꓯꓼ ꓐꓽ ꓓꓴ ꓔꓳꓹ ꓜꓳꓽ ꓔ ꓕꓯ ꓣꓳ ꓮ ꓡꓲ ꓬꓰ ꓠ ꓗꓹ ꓡ ꓣꓳ ꓕꓱ ꓡꓱ ꓫꓵꓽ ꓢꓯꓼ ꓐꓽ ꓓꓴ ꓙꓳˍ ꓕꓯ ꓣꓳ ꓮ ꓕꓯꓽ ꓟꓲ ꓢꓯꓼ ꓐꓽ ꓟ ꓔꓯ ꓗꓪ ꓠꓯꓸꓼ ꓗꓪ ꓐꓰ ꓮ ꓝꓸ ꓢꓲ ꓝꓸ ꓢꓲ ꓖꓶ ꓣꓳ ꓥ ꓓꓳ ꓡꓰ ꓓꓴ ꓟꓽ ꓗꓷ ꓡꓰ ꓠꓹ ꓟ ꓣꓳ ꓮꓽ ꓢꓴ ꓟꓸ ꓟꓲ ꓗꓪ ꓐꓯ ꓗꓷ ꓐꓰ ꓬꓰ-ꓢꓴ ꓟꓲ ꓗꓪ ꓐꓰ ꓐꓹ ꓐ ꓔꓯ ꓓꓰꓽ ꓠꓬ ꓣꓳ ꓔꓯ ꓢꓯꓼ ꓪꓽ ꓡꓳ ꓖꓶ ꓡ ꓥꓳ꓿ ꓬꓰ-ꓢꓴ ꓟꓲ ꓗꓪ ꓐꓰ ꓣꓳ ꓣꓱꓽ ꓬꓯꓼ ꓟ ꓔꓯ ꓣꓳ ꓣꓱꓽ ꓬꓯꓼ ꓟ ꓔꓯ ꓠꓯꓸꓼ ꓗꓪ ꓡꓳ ꓖꓶ ꓡ ꓠꓹ ꓟ ꓥ ꓬꓰ-ꓢꓴ ꓟꓲ ꓗꓪ ꓐꓰ ꓐꓹ ꓐ ꓔꓯ ꓪꓽ ꓘꓴ ꓠꓬ ꓪꓴ-ꓢ ꓗꓪ ꓐꓰ ꓥ ꓣꓳ ꓔꓯ ꓢꓯꓼ ꓪꓽ ꓘꓴ ꓖꓶ ꓡ ꓥꓳ꓿ ꓐꓯ ꓠꓴ ꓟ ꓟꓸ ꓟꓲ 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 ꓘꓶꓽ ꓢꓯꓼ ꓖꓳ ꓡꓱ ꓗꓷ ꓟꓸ ꓟꓲ ꓠꓬ ꓕꓲ ꓗꓪ ꓛꓬ ꓡꓰ ꓥ ꓪ ꓥ꓿ ꓪꓽ ꓘꓴ ꓥꓳ꓿ ꓕꓲ ꓞꓲꓼ ꓕꓲ ꓐ ꓢꓯꓸ ꓔꓬ ꓙꓳ ꓔꓬ ꓟ ꓮꓸ ꓫꓵˍ ꓟꓲ ꓬꓲ ꓐ ꓡ ꓢꓴ ꓥꓪ ꓡꓳ ꓐꓹ ꓐ ꓪꓴ-ꓢ ꓠꓴ ꓔꓯ ꓮꓽ ꓘꓶꓻ ꓫꓸ ꓟꓳ꓿ ꓠꓬꓲ ꓟꓶꓽ ꓘꓶꓽ ꓗꓪ ꓬꓰ-ꓢꓴ ꓟꓲ ꓗꓪ ꓐꓰ ꓐꓯ ꓢꓲ ꓠꓬꓲ ꓥꓪ ꓠꓴ ꓠꓬ ꓠꓴ ꓤ ꓠꓴ ꓠꓴ ꓐ ꓮꓽ ꓙꓵ ꓢꓴ ꓠꓬ ꓬꓰ-ꓢꓴ ꓟꓲ ꓗꓪ ꓐꓰ ꓓꓰꓽ ꓠꓹ ꓟ ꓥ ꓠꓬ ꓬꓰ-ꓢꓴ ꓟꓲ ꓗꓪ ꓐꓰ ꓐꓹ ꓐ ꓪꓴ-ꓢ ꓠꓴ ꓔꓯ ꓮ ꓕꓯꓽ ꓟꓲ ꓙ ꓡꓯꓽ ꓘꓳ ꓠꓹ ꓟ ꓟꓸ ꓟꓲ ꓔꓯ ꓟꓳꓸ ꓕꓱ ꓡꓱ ꓢꓳ ꓙ ꓡꓯꓽ ꓘꓳ ꓗꓸ ꓠꓬ ꓮꓽ ꓘꓶꓻ ꓫꓸ ꓟꓳ ꓪ꓿ ꓖꓳ ꓠꓬꓲ ꓢꓲ ꓒꓽ ꓥꓪ ꓠꓴ ꓮꓽ ꓙꓵ ꓢꓴ ꓠꓬ ꓠꓴ ꓐꓰ ꓙ ꓡꓯꓽ ꓘꓳ ꓟꓸ ꓗꓪ ꓮ ꓕꓯꓽ ꓟꓲ ꓢꓯꓼ ꓙꓳ ꓙꓳ ꓢꓯꓸ ꓔꓬ ꓐ ꓡ ꓠꓹ ꓟ ꓥ ꓠꓬ ꓬꓰ-ꓢꓴ ꓙꓲ-ꓢꓴ ꓟꓲ ꓗꓪ ꓐꓰ ꓥꓪ ꓠꓬ ꓬꓰ-ꓢꓴ ꓙꓲ-ꓢꓴ ꓠꓯꓸꓼ ꓗꓪ ꓮ ꓕꓯꓽ ꓟꓲ ꓗꓹ ꓘꓶꓻ ꓛꓲ ꓢꓯꓸ ꓔꓬ ꓐ ꓡ ꓠꓹ ꓟ ꓥꓪ ꓠꓴ ꓠꓯꓸꓼ ꓗꓪ ꓣꓱꓽ ꓬꓯꓼ ꓟ ꓢꓯꓼ ꓪꓽ ꓐꓰ ꓦ ꓢꓯꓼ ꓪꓽ ꓕꓲ ꓡꓰ ꓐꓹ ꓐ ꓠꓴ ꓡꓰ ꓡꓴꓽ ꓖꓶ ꓔ ꓖꓶ ꓙ ꓡꓯꓽ ꓫꓸ ꓟꓳ꓿ ꓬꓰ-ꓢꓴ ꓟꓲ ꓗꓪ ꓐꓰ ꓓꓰꓽ ꓥꓳ꓿ ꓕꓱ ꓡꓱ ꓒꓲꓼ ꓡ ꓢꓲ